นาน เรามีภาษา วัฒนธรรม และมีสิ่งต่างๆ ที่เป็นเอกลักษณ์ ให้เราได้ภาคภูมิใจในความเป็นคนไทย เราควรเห็นคุณค่า และมีความรักชาติ หวงแหนแผ่นดิน อันเป็นมรดกของบรรพชน ร่วมภาคภูมิใจในความเป็นไทย โดยสำนักประชาสัมพันธ์เขต 3 กรมประชาสัมพันธ์ บางคนเมื่ออยู่หลังพวงมาลัย ก็กลายเป็นเสียงนักซิ่งทันที ขับรถต้องเหยียบให้มิด ต้องเร็วกว่าใคร แต่ยิ่งขับเร็ว อุบัติเหตุก็เกิดขึ้นได้เร็ว เพียงเสี้ยววินาที การขับรถเร็วเกินกว่ากฎหมายกำหนด ก่อให้เกิดอุบัติเหตุทางท้องถนน มีผู้บาดเจ็บและเสียชีวิตเป็นอันดับต้นๆ ในแต่ละปี เพื่อความปลอดภัยของตัวคุณเอง และผู้ที่ใช้รถใช้ถนนร่วมกับคุณ ขับช้าๆ แต่ถึงที่หมายชัวร์กันเถอะครับ รู้รับปรับตัว ฟื้นเร็วทั่วอย่างยั่งยืน ปรารถนาดีจากสำนักประชาสัมพันธ์เขต 3 กรมประชาสัมพันธ์ Explore bustling markets adorned with the hues of traditional Lanna textiles, each piece weaving stories passed down through generations. The Lanna creative economy is a living museum, breathing new life into ancient practices. From Yi Peng or Loy Krathong Festival to Pi Mai Mueang or Songkran Festival, the Lanna creative economy thrives in joyous celebrations, honoring the region's unique identity. It's not just commerce, it's a cultural celebration. Support local artists, cherish tradition, and be part of the Lanna creative economy, where every creation is a tribute to the rich cultural mosaic of northern Thailand. Join the celebrations, support local artists, embrace tradition, and be part of the Lanna creative economy, where the past meets the present and creativity knows no bounds. การล่อลวง บังคับ ขู่เข็ญ กักขังผู้หญิงหรือเด็ก เพื่อการค้าประเวณี ใช้แรงงานเยี่ยงทาส หรือเป็นขอทาน ล้วนแต่เข้าข่ายความผิดฐานค้ามนุษย์ พบเห็นเบาะแสการกระทำผิดค้ามนุษย์ แจ้งสายด่วนศูนย์ดำรงธรรม 1567 ตลอด 24 ชั่วโมง ด้วยความปรารถนาดีจากกระทรวงมหาดไทย และมูลนิธิ World Childhood Foundation ในสมเด็จพระราชินีซิลเวียแห่งสวีเดน วิทยุแห่งประเทศไทย ให้ความรู้คู่ความสุข ꓮ ꓣꓳ ꓐꓯ ꓟ ꓠꓬ ꓕꓲ ꓕꓯ ꓫꓬ ꓙꓬ ꓲ ꓕꓲ ꓟꓬ ꓮ ꓪꓳ ꓡ ꓡꓯ꓿ ꓬꓰ ꓫꓵꓽ ꓞꓲ ꓠꓬꓲ ꓫꓵꓽ꓿ ꓕꓲ ꓟꓬꓱ ꓡꓳ ꓠꓬꓲ ꓠꓴ ꓠꓬꓲ ꓢꓲ ꓬꓰ꓿ ꓮ ꓣꓳ ꓐꓯ ꓟ ꓠꓬ ꓕꓲ ꓕꓯ ꓫꓬ ꓙꓬ ꓲ ꓕꓲ ꓟꓬ ꓦ ꓟꓯ ꓡ꓿ ꓕꓲ ꓟꓬꓱ ꓮ ꓪꓳꓸ ꓡ ꓡꓯ꓿ ꓬꓰ ꓫꓵꓽ ꓞꓲ ꓠꓬꓲ ꓫꓵꓽ ꓮ ꓕꓲ ꓟ ꓠꓽ ꓤ ꓐꓯ ꓬꓲ ꓤ ꓘꓶꓽ ꓮ ꓞꓳ ꓓꓻ ꓥꓳ꓿ ꓤ ꓓꓬ ꓤ ꓙ ꓔꓱꓹ ꓓ ꓥꓳ꓿ ꓬꓲ ꓕꓲ ꓟꓵ ꓢꓲ ꓬꓲ ꓮ ꓟꓲ ꓠꓬꓲ ꓫꓱ ꓣꓳ ꓓꓵꓽ ꓙ ꓶ ꓕꓲ ꓔꓯ ꓫꓵ ꓝꓲ ꓬꓲ ꓓꓵꓽ ꓙ ꓮ ꓫꓵ ꓡꓰ ꓖꓳ ꓮ ꓗꓴ ꓢꓲ ꓖꓳ ꓣꓳ ꓜꓲ ꓡꓰ ꓖꓳ ꓬꓲ ꓡꓳ ꓪꓴ ꓫꓵ ꓝꓲ ꓠꓬꓲ ꓫꓵ ꓤ ꓥ ꓠꓬꓲ ꓠꓬꓲ ꓫꓵ ꓐꓯ ꓡꓲ ꓫꓵ ꓞꓹ ꓬꓲ ꓣꓳ ꓑꓬ ꓟ ꓞꓳ ꓢꓯ ꓮ ꓗꓴ ꓞꓹ ꓣꓳ ꓪ ꓟ ꓟꓳ ꓢꓯ ꓬꓲ ꓕꓲ ꓪꓴꓽ ꓣꓳ ꓐꓯ ꓟ ꓓ ꓚꓰ ꓚꓬ ꓠꓬꓲ ꓫꓵ ꓣꓳ ꓟ ꓥ ꓠ ꓠꓬꓲ ꓫꓵ ꓟ ꓟꓳ ꓬꓲ ꓢ ꓚꓬ ꓮ ꓕ ꓟꓳ ꓢꓰ ꓮ ꓟ ꓙꓱ ꓗ ꓠꓬ ꓕ ꓙꓰ ꓢꓰ ꓘꓹ ꓪꓴꓽ ꓟ ꓜꓴ ꓠꓬꓲ ꓟꓳ ꓠꓬꓲ ꓫꓵ ꓤ ꓮ ꓟꓲ ꓐꓯ ꓫꓬꓼ ꓙꓬ ꓬꓲ ꓟꓵ ꓟꓬ ꓬꓲ ꓥꓪ ꓡꓰ ꓬꓰ ꓮ ꓠꓬꓲ ꓛꓬ ꓟꓲ ꓪꓳ ꓫꓬ ꓟꓪ ꓬꓲ ꓮ ꓢꓲ ꓧꓶ ꓣꓳ ꓐꓰ ꓟ ꓓ ꓚꓰ ꓚꓬ ꓠꓬꓲ ꓫꓵ ꓣꓳ ꓢꓲ ꓞꓲ ꓥꓪ ꓕꓲ ꓓꓵ ꓬꓲ ꓕꓲ ꓤ ꓮ ꓛꓲ ꓡꓰ ꓖꓴ ꓮ ꓕꓲ ꓖꓴ ꓮ ꓕꓲ ꓣꓳ ꓜꓲ ꓡꓰ ꓮ ꓖꓴ ꓬꓲ ꓡꓳ ꓪꓴ ꓫꓵ ꓞꓲ ꓓꓬ ꓬꓲ ꓠꓬꓲ ꓫꓵ ꓤ ꓓꓵꓽ ꓙ ꓐ ꓐ ꓓꓴ ꓟ ꓢꓲ ꓟꓶ ꓦꓬꓼ ꓔ ꓮ ꓟ ꓟ ꓓꓵꓽ ꓡꓳ ꓟꓶ ꓔꓯ ꓔ꓿ ꓬꓲ ꓕꓲ ꓟꓵ ꓢꓲ ꓬꓰ ꓠꓬꓲ ꓫꓵꓽ ꓣꓳ ꓮ ꓣꓳ ꓐꓯ ꓟ ꓠꓬ ꓠꓬꓲ ꓫꓵꓽ ꓣꓳ ꓣꓳ ꓧꓹ ꓐꓴ ꓮ ꓟ ꓣꓳ ꓮ ꓣꓳ ꓠꓬ ꓘꓹ ꓓꓳ ꓮ ꓟ ꓦꓬꓼ ꓡꓯ꓿ ꓬꓲ ꓘꓹ ꓪꓴꓽ ꓟ ꓜꓴ ꓗꓳꓹ ꓗꓳꓹ ꓠꓬꓲ ꓫꓵꓽ ꓣꓳ ꓮ ꓡꓲ ꓣꓳ ꓒ ꓬꓲ ꓣꓳ ꓦꓵ ꓟ ꓗꓴ ꓢꓯꓼ ꓮ ꓣꓳ ꓟ ꓣꓳ ꓔꓯ ꓟ ꓢꓷ ꓢꓯꓼ꓿ ꓦꓲ ꓕꓯ ꓫꓵ ꓦꓲ ꓮ ꓜꓲ ꓒ ꓐꓬ ꓬꓰ ꓠꓬꓲ ꓫꓵ ꓧꓶ ꓠꓽ ꓢꓲ ꓬꓰ ꓮ ꓟꓬ ꓛꓲ ꓝꓲ ꓬꓲ ꓟꓬ ꓝꓳ ꓮ ꓠꓬꓲ ꓫꓵ ꓡꓳ꓿ ꓮ ꓗꓴ ꓝꓲ ꓮ ꓟꓬ ꓝꓳ ꓬꓰ ꓫꓵ ꓡꓳ꓿ ꓬꓰ ꓫꓵ ꓝꓲ ꓣꓳ ꓫꓵ ꓝꓲ ꓪ ꓠꓬ ꓢ ꓡ ꓬꓲ ꓐꓯ ꓧꓶ ꓮ ꓠꓬꓲ ꓝꓳ ꓫꓬꓹ ꓧꓪ ꓮ ꓐꓴ ꓡꓯ ꓧꓪ ꓧꓪ ꓠꓲ ꓟꓲ ꓕꓲ ꓟꓳ ꓡꓳ ꓥ ꓠꓬꓲ ꓟꓳ ꓧꓪ ꓠꓬꓲ ꓢ ꓟꓳ ꓮ ꓪꓳ ꓡꓲ ꓢꓴ ꓥꓳ ꓓꓳ ꓝꓲ ꓕꓲ ꓧꓪ ꓑꓰ ꓡꓳ ꓥ꓿ ꓠꓲ ꓟꓲ ꓕꓲ ꓠꓬꓲ ꓥꓳ ꓟꓲ ꓠꓬ ꓮ ꓪꓳ ꓡꓲ ꓢꓴ ꓮ ꓐ ꓥꓳ ꓟꓲ ꓠꓬ 919 ꓠꓬꓲ ꓕꓲ ꓠꓬꓲ ꓟ ꓥ꓿ ꓠꓲ ꓟꓲ ꓕꓲ ꓠꓬꓲ ꓐ ꓦꓶ ꓟꓳ ꓠꓬꓲ ꓮ ꓟꓳ ꓠꓬꓲ ꓮ ꓪꓳ ꓡꓲ ꓢꓴ ꓬꓲ ꓦꓬꓼ ꓠꓬꓲ ꓮ ꓪꓳ ꓡꓲ ꓢꓴ ꓮ ꓐ ꓐ ꓦꓶ ꓧꓶ ꓒ ꓣ ꓖ ꓐ ꓥ꓿ ꓮ ꓔꓯ ꓐꓯ ꓠꓬ ꓪꓳ ꓕꓯ ꓮ ꓐ ꓥꓳ ꓐꓯ ꓠꓬ ꓠꓲ ꓟꓲ ꓕꓲ ꓠꓬꓲ ꓟ ꓥ꓿ 1021 ꓠꓬꓲ ꓠꓲ ꓟꓲ ꓕꓲ ꓠꓬꓲ ꓟ ꓦꓶ ꓠꓽ ꓕꓲ ꓠꓬꓲ ꓫꓵ ꓧꓪ ꓥ꓿ ꓢꓯꓸ ꓠꓯ ꓐꓯ ꓦꓶ 22 ꓠꓬꓲ ꓓꓵꓽ ꓡ ꓥ꓿ ꓮ ꓪꓳ ꓡꓲ ꓢꓴ ꓥꓳ ꓑ ꓗ ꓖꓴ ꓥꓳ ꓐꓯ ꓠꓬ ꓕ ꓚꓲ ꓟꓽ ꓥ꓿ ꓮ ꓔ ꓟ ꓐꓳ ꓛꓬꓻ ꓘꓹ ꓥ ꓮ ꓒꓶ ꓟꓶ ꓛꓬꓻ ꓟꓽ ꓥ꓿ ꓢ ꓕꓽ ꓠꓲ ꓪꓲ ꓕꓲ ꓣꓳ ꓥ ꓗꓷ ꓚꓬꓹ ꓢꓰꓽ ꓬꓰ ꓦꓯ ꓑ ꓕꓲ ꓕꓯ ꓙ ꓟꓳ ꓛꓬꓻ ꓟꓽ ꓪ ꓪꓴ ꓪꓲ ꓕꓲ ꓣꓳ ꓬꓲ ꓡ ꓐꓳ ꓠꓬ AM ꓥ ꓬꓲ ꓘꓪ ꓕꓲ ꓥꓳ ꓐꓯ ꓦꓶ 1476 ꓦꓶ ꓗ ꓓꓳ ꓙ꓿ ꓮ ꓕꓲ ꓕꓽ ꓪꓳ ꓡ ꓐꓳ ꓐꓡ ꓬꓲ ꓢꓳ ꓥ ꓩꓰ ꓐꓴ ꓒꓰ ꓥꓳ ꓐꓯ ꓦꓶ ꓢ ꓪ ꓕꓳ ꓛꓬꓻ ꓟꓽ ꓥ AM 1476 ꓗꓲ ꓡꓳ ꓦꓶ ꓕꓲ ꓡꓰ ꓡꓯꓼ ꓢꓳ ꓙ ꓥ꓿ ꓮ ꓕꓲ ꓐꓯ ꓥꓳ ꓐꓯ ꓠꓬ ꓠꓲ ꓟꓲ ꓕꓲ ꓟꓳ ꓡꓳ ꓦꓶ ꓥ ꓪꓳ ꓫꓬꓹ ꓧꓪ ꓓꓽ ꓥꓪ ꓕꓲ ꓟ ꓑꓲ ꓟ ꓶ ꓢꓲ ꓚꓲ ꓫꓵ ꓟ ꓥꓳ ꓐꓯ ꓠꓬ ꓦꓶ ꓕꓲ ꓟ ꓬꓰ กรมอุตุภาคเหนือ ꓥ ꓬꓰ ประกาศแจ้งเตือนฉบับที่ 7 ꓐꓯ ꓥ꓿ ꓮ ꓟꓶ ꓢ ꓥꓳ ꓐꓯ ꓠꓬ อากาศแปรปรวน ꓥꓳ ระวัง ꓐꓯ ꓫꓵ ꓥ꓿ บางพื้นที่ ꓥꓳ ꓟꓶ ꓦ ꓘꓶꓸ ꓡꓬ ꓟꓲ ꓦꓲ ꓡꓳ ꓦ ꓙꓱꓽ ꓐꓯ ꓫꓵ ꓥ꓿ ꓟꓬꓽ ꓠꓬꓲ ꓐꓯ ꓦꓶ ꓕꓯ ꓪꓳ ภาคเหนือ ꓥ 21 ꓠꓬꓲ ꓧꓪ ꓠꓬꓲ 22 ꓠꓬꓲ ꓥ꓿ ꓠꓲ ꓟꓲ ꓕꓲ ꓠꓬꓲ ꓥꓳ ꓢꓯꓸ ꓠꓯ ꓕꓲ ꓠꓬꓲ ꓮ ꓟꓶ ꓢ ꓐꓯ ꓦꓶ ꓮ ꓪꓳ ꓮ ꓕꓲ ꓐꓯ ꓠꓬ ꓥ ꓟꓶ ꓢ ꓦꓶ ꓟꓴꓽ ꓖꓪ ꓕꓲ ꓧꓪ ꓠ ꓠꓹ ꓥ꓿ ꓮ ꓕꓯ ꓪꓴꓽ ꓟꓴꓽ ꓖꓪ ꓠ ꓠꓹ ꓗꓷ ꓠꓬ ꓑꓳ ꓧꓪ ꓕꓲ ꓧꓪ ꓛꓱꓼ ꓡꓯꓼ ꓧꓪ ꓫꓵꓽ ꓧꓪ ꓥ꓿ ꓕꓽ ꓮ ꓕꓲ ꓠꓬꓲ ꓔꓲ ꓕꓲ ꓟ ꓢꓲ ꓚꓵ ꓫꓬ ꓠꓯ ꓡ ꓥ꓿ ꓮ ꓟꓶ ꓢ ꓬꓰ ꓡ ꓕ ꓐ ꓥ ꓔꓵꓽ ꓡꓰ ꓥꓳ ꓮꓳ ꓟꓸ ꓕ ꓗ ꓥꓳ ꓗꓽ ꓔꓴ ꓢꓲ ꓕꓲ ꓗꓲ ꓐꓯ ꓫꓵ ꓥ꓿ ꓗꓳ ꓡ ꓕꓱ ꓪꓴ ꓒ ꓠꓶ ꓐꓯ ꓦꓶ ꓡꓯꓼ ꓒꓶ ꓕꓲ ꓥ ꓡꓯꓼ ꓚ ꓪ ꓦꓶ ꓠꓽ ꓕꓴ ꓠꓬꓲ ꓗꓸ ꓠꓬꓲ ꓐꓯ ꓠꓬ ꓥꓳ꓿ ꓢꓲ ꓕꓲ ꓗꓲ ꓦꓶ ꓔꓲ ꓗꓷ ꓠꓬ ꓟꓽ ꓧ ꓡ ꓥꓳ꓿ ꓖꓼ ꓐꓰ ꓢꓴ ꓦꓶ ꓟꓽ ꓜꓳ ꓥꓳ꓿ ꓮ ꓓꓲ ꓠꓬꓲ ꓦꓶ ꓪꓴ ꓢ ꓕꓽ ꓠꓲ ꓕꓳ ꓕꓲ ꓐꓯ ꓦꓶ ꓣꓳ ꓣꓯ ꓓꓳ ꓥꓳ꓿ ꓕꓲ ꓒ ꓓꓳ ꓥꓳ ꓐꓯ ꓦꓶ ꓢꓰꓽ ꓦ ꓬꓰ ꓟ ꓦꓶ ꓠꓬ ꓮꓽ ꓟꓬꓹ ꓜꓳ ꓫꓬꓼ ꓫꓵꓽ ꓧꓪ ꓥ꓿ ꓮ ꓕꓲ ꓐꓯ ꓠꓬ ꓦꓶ ꓪꓴ ꓡ ꓕ ꓐ ꓦꓶ ꓬꓰ ꓖꓪ ꓩꓴ ꓠꓴ ꓩꓴ ꓥ ꓕꓳ ꓕꓲ ꓥ ꓒ ꓠꓶ ꓥꓳ ꓒ ꓠꓯ ꓔꓴ ꓡ ꓥꓳ ꓕꓱ ꓞꓲ ꓦ ꓗꓪ ꓠꓬ ꓦꓶ ꓮ ꓡꓲ ꓠꓬ ꓦꓶ ꓠꓬ ꓕꓲ ꓡꓰ ꓩꓴ ꓩꓴ ꓬꓰ ꓐꓯ ꓫꓵꓽ ꓥ꓿ ꓮ ꓕꓲ ꓡꓰ ꓬꓰ ꓐꓯ ꓦꓶ ꓪꓴ ꓒ ꓠꓶ ꓠꓬ ꓥ ꓖꓼ ꓐꓰ ꓖꓼ ꓗꓪ ꓢꓴ ꓢ ꓕꓽ ꓠꓲ ꓕꓳ ꓕꓲ ꓐꓯ ꓦꓶ ꓥ ꓮꓽ ꓟ ꓦꓶ ꓖꓼ ꓐꓰ ꓡ ꓫꓵꓽ ꓥ꓿ ꓕꓱ ꓞꓲ ꓦ ꓞꓲ ꓔꓲ ꓦ ꓐꓯ ꓠꓬ ꓦꓶ ꓥꓳ ꓙꓽ ꓝꓲ ꓦꓶ ꓓꓴ ꓡ ꓥ꓿ ꓮ ꓐꓯ ꓦꓶ ꓮ ꓣꓳ ꓠꓲꓹ ꓑꓸ ꓓꓰ ꓐꓯ ꓚꓬ ꓢꓴ ꓦꓶ ꓮ ꓪꓴ ꓒ ꓠꓶ ꓦꓶ ꓮꓽ ꓟ ꓦꓶ ꓕꓲ ꓖꓼ ꓐꓰ ꓡ ꓚꓰ ꓫꓬ ꓐꓯ ꓥ꓿ ꓮ ꓕꓲ ꓐꓯ ꓦꓶ ꓪꓴ ꓡ ꓕ ꓐ ꓦꓶ ꓬꓰ ꓦꓶ ꓕꓱ ꓥꓳ ꓘꓳ ꓕꓴ ꓒ ꓢꓴ ꓥ ꓕꓲ ꓗꓬꓴ ꓘꓳ ꓢꓴ ꓐꓯ ꓦꓶ ꓥ ꓮ ꓟꓲ ꓕꓲ ꓛꓲ ꓣꓷꓠꓸ ꓥ ꓕꓲ ꓘꓰꓽ ꓥꓳ ꓣꓷꓠꓸ ꓘꓹ ꓬꓯꓼ ꓕꓶ ꓥꓳ ꓣꓷꓠꓸ ꓗꓪ ꓤ ꓗꓪ ꓤ ꓐ ꓡ ꓑ ꓛꓲ ꓥꓳ ꓗꓪ ꓡ ꓑ ꓛꓲ ꓠꓬ ꓡꓯ ꓕꓶ ꓥ ꓮ ꓟꓲ ꓫꓬ ꓞꓲ ꓥꓳ ꓮ ꓕꓲ ꓠꓬꓲ ꓦꓶ ꓡꓳ ꓗꓪ ꓢ ꓕꓲ ꓕꓳ ꓕꓲ ꓥ ꓐꓬ ꓐꓯ ꓦꓶ ꓮ ꓟꓲ ꓫꓬ ꓧꓪ ꓫꓬ ꓥꓳ ꓐꓯ ꓦꓶ ꓬꓰ ꓕꓲ ꓡꓰ ꓩꓴ ꓩꓴ ꓕꓲ ꓡꓰ ꓬꓰ ꓐꓯ ꓫꓵꓽ ꓥ ꓕꓲ ꓟ ꓦꓶ ꓕꓲ ꓟ ꓑꓲ ꓟ ꓢꓲ ꓚꓵ ꓫꓬ ꓥ꓿ ꓮ ꓕꓲ ꓠꓬꓲ ꓡ ꓕ ꓐ ꓬꓰ ꓐꓯ ꓟ ꓫꓱ ꓫꓱ ꓥ ꓮ ꓪꓴ ꓒ ꓠꓶ ꓠꓬ ꓦꓶ ꓙꓽ ꓝꓲ ꓓꓴ ꓡ ꓥ ꓮ ꓕꓲ ꓐꓯ ꓦꓶ ꓗꓽ ꓔꓴ ꓢꓲ ꓕꓲ ꓗꓲ ꓗꓽ ꓕꓳ ꓕꓲ ꓥ ꓕꓲ ꓡꓰ ꓬꓰ ꓐꓯ ꓫꓵꓽ ꓥ꓿ ꓮ ꓕꓲ ꓐꓯ ꓠꓬ ꓦꓶ ꓮ ꓪꓴ ꓒ ꓠꓶ ꓢꓴ ꓐꓯ ꓦꓶ ꓥ ꓮ ꓟ ꓦꓶ ꓔ ꓧꓳ ꓡꓯ ꓡꓯ ꓥ ꓮ ꓕꓲ ꓡꓰ ꓚꓳ ꓒ ꓥ ꓓꓴ ꓡꓯ ꓘꓯꓼ ꓬꓰ ꓟ ꓥꓳ ꓖꓼ ꓐꓰ ꓖꓼ ꓗꓪ ꓢꓴ ꓒ ꓡ ꓥꓳ ꓐꓯ ꓠꓬ ꓦꓶ ꓮ ꓟ ꓦꓶ ꓕꓲ ꓡꓰ ꓮ ꓞꓳ ꓘꓳ ꓣꓴ ꓥꓳ꓿ ꓬꓰ ꓖꓼ ꓐꓰ ꓢꓴ ꓡ ꓐꓯ ꓦꓶ ꓮ ꓒꓴ ꓐ ꓒꓴ ꓐ ꓪ ꓒꓴ ꓐ ꓧꓪ ꓜꓽ ꓟ ꓥꓪ ꓒꓴ ꓐ ꓗꓶꓸ ꓜꓽ ꓟ ꓥꓪ ꓒꓴ ꓐ ꓬꓲ ꓡ ꓧꓹ ꓓꓯ ꓟ ꓦꓶ ꓕꓽ ꓬꓰ ꓐꓯ ꓫꓵꓽ ꓧꓪ ꓥ꓿ ꓮ ꓪꓴꓽ ꓡꓰ ꓦ ꓞꓲ ꓪ ꓐꓯ ꓦꓶ ꓖꓳ ꓡꓯ ꓞꓲ ꓕꓲ ꓡꓰ ꓬꓰ ꓐꓯ ꓫꓵꓽ ꓥ꓿ ꓮ ꓪꓴꓽ ꓕꓲ ꓡꓰ ꓬꓰ ꓐꓯ ꓦꓶ ꓚꓳ ꓦ ꓟꓴ ꓕꓲ ꓫꓵꓽ ꓦꓶ ꓥꓪ ꓖꓼ ꓐꓰ ꓖꓼ ꓗꓪ ꓢꓴ ꓦꓶ ꓮ ꓪꓴꓽ ꓒ ꓠꓶ ꓦꓶ ꓘꓶꓸ ꓡ ꓐꓯ ꓦꓶ ꓥ ꓮ ꓪꓴꓽ ꓡꓳ ꓡꓯ ꓑꓶ ꓢꓴ ꓣꓳ ꓥꓪ ꓮ ꓪꓴꓽ ꓕꓯ ꓢꓲ ꓫꓵꓻ ꓢꓴ ꓡ ꓦ ꓑꓶ ꓢꓴ ꓥ ꓮ ꓟ ꓦꓶ ꓣꓯꓼ ꓓꓯ ꓦꓶ ꓕꓲ ꓡꓰ ꓜꓳꓽ ꓐꓯ ꓫꓵꓽ ꓥ꓿ ꓮ ꓕꓲ ꓐꓯ ꓠꓬ ꓦꓶ ꓙꓽ ꓝꓲ ꓓꓴ ꓡ ꓥꓳ ꓐꓯ ꓠꓬ ꓦꓶ ꓥ ꓮ ꓟ ꓦꓶ ꓔ ꓧꓳ ꓡꓯ ꓡꓯ ꓥꓪ ꓕꓲ ꓡꓰ ꓪꓰ ꓤ ꓔ ꓥ ꓖꓼ ꓐꓰ ꓖꓼ ꓗꓪ ꓢꓴ ꓡ ꓦꓶ ꓮ ꓞꓳ ꓕꓲ ꓡꓰ ꓘꓳ ꓣꓴ ꓐꓯ ꓫꓵꓽ ꓥ꓿ ꓑꓲ ꓧꓪ ꓢꓴ ꓮ ꓡꓲ ꓗꓪ ꓙꓬ ꓙ ꓖꓴ ꓟꓽ ꓢꓷꓸ ꓐꓯ ꓦꓶ ꓥꓪ ꓮ ꓪꓴꓽ ꓦꓶ ꓠꓬꓲ ꓫꓵꓽ ꓬꓲ ꓮ ꓤ ꓐꓯ ꓟ ꓠꓬ ꓕꓲ ꓕꓯ ꓫꓬꓹ ꓙꓬ ꓬꓲ ꓕꓲ ꓟꓬ ꓦ ꓟꓯ ꓡ ꓡꓯ꓿ ꓦ ꓠꓬꓲ ꓛꓲ ꓕꓲ ꓟꓲ ꓮ ꓪꓳ ꓡ ꓡꓯ꓿ ꓬꓲ ꓫꓵꓽ ꓞꓲ ꓠꓬꓲ ꓫꓵꓽ ꓮ ꓕꓲ ꓟ ꓠꓽ ꓤ ꓐꓯ ꓬꓲ ꓤ ꓘꓶꓽ ꓮ ꓞꓳ ꓓꓻ ꓥꓳ꓿ ꓦ ꓤ ꓓꓬ ꓤ ꓙ ꓔꓱꓹ ꓓ ꓥꓳ꓿ ꓬꓲ ꓕꓲ ꓟꓵ ꓢꓲ ꓬꓲ ꓮ ꓟꓲ ꓠꓬꓲ ꓫꓵꓽ ꓣꓳ ꓓꓵꓽ ꓙꓽ ꓶ ꓕꓲ ꓔꓯ ꓫꓵꓽ ꓢꓲ ꓬꓲ ꓓꓵꓽ ꓙꓽ ꓮ ꓫꓵꓽ ꓡꓰ ꓖꓳ ꓮ ꓗꓴ ꓢꓲ ꓖꓳ ꓣꓳ ꓜꓲ ꓡꓰ ꓥ ꓖꓳ꓿ ꓬꓲ ꓡꓳ ꓪꓴ ꓫꓵ ꓝꓲ ꓠꓬꓲ ꓫꓵ ꓤ ꓥ ꓠꓬꓲ ꓠꓬꓲ ꓫꓵ ꓐꓯ ꓡꓲ ꓫꓵ ꓞꓹ ꓬꓲ ꓣꓳ ꓑꓬ ꓟꓽ ꓞꓳ ꓢꓯꓼ ꓦ ꓗꓴ ꓞꓹ ꓣꓳ ꓪ ꓟꓽ ꓟꓳ ꓢꓯꓼ꓿ ꓬꓲ ꓕꓲ ꓪꓴꓽ ꓣꓳ ꓐꓰ ꓟꓽ ꓓ ꓚꓰ ꓚꓬ ꓠꓬꓲ ꓫꓵꓽ ꓣꓳ ꓟꓽ ꓥ ꓠꓹ ꓠꓬꓲ ꓫꓵꓽ ꓟꓽ ꓟꓳ ꓬꓲ ꓢ ꓚꓬ ꓮ ꓕꓽ ꓟꓳ ꓢꓰ ꓮ ꓟꓽ ꓙꓱ ꓗꓸ ꓠꓬ ꓕꓽ ꓙꓰ ꓢꓰ꓿ ꓘꓹ ꓪꓴꓸ ꓟꓽ ꓜꓳ ꓠꓬꓲ ꓠꓴ ꓠꓬꓲ ꓫꓵꓽ ꓤ ꓮ ꓟꓲ ꓐꓯ ꓫꓬꓼ ꓙꓬ ꓬꓲ ꓟꓵ ꓟꓬ ꓬꓲ ꓥꓪ ꓡꓰ ꓦ ꓠꓬꓲ ꓛꓬ ꓟꓲ ꓪꓳ ꓫꓬ ꓟꓪ꓿ ꓬꓲ ꓮ ꓢꓲ ꓧꓶ ꓣꓳ ꓐꓰ ꓟꓽ ꓓ ꓚꓰ ꓚꓬ ꓠꓬꓲ ꓫꓵꓽ ꓣꓳ ꓢꓲ ꓞꓲ ꓥꓪ ꓕꓲ ꓓꓵ ꓬꓲ ꓕꓲ ꓤ ꓮ ꓛꓲ ꓡꓰ ꓣꓳ ꓜꓲ ꓡꓰ ꓥ ꓖꓴ꓿ ꓬꓲ ꓡꓳ ꓪꓴ ꓫꓵ ꓞꓲ ꓐꓬ ꓬꓲ ꓠꓬꓲ ꓫꓵ ꓣꓳ ꓓꓵꓽ ꓙ ꓐ ꓐ ꓬꓲ ꓗꓹ ꓞꓹ ꓟꓶ ꓦꓬ ꓔ ปริมาณฝนเริ่มลดลงแล้ว อีกสักครู่กลับมาติดตามรายละเอียดครับ ปัญหาดินเปรี้ยว ดินพรุ พื้นที่ชายแดนใต้ ไม่สามารถทำการเกษตรได้ นำมาซึ่งการจัดตั้งศูนย์ศึกษาการพัฒนาพิกุลทอง อันเนื่องมาจากพระราชดำริ เพื่อศึกษา ค้นคว้า วิจัย แก้ปัญหาดิน ขยายองค์ความรู้แก่ประชาชนพื้นที่ภาคใต้ ให้เกษตรกรเกิดรอยยิ้ม พึ่งพาตนเอง สร้างอาชีพ สร้างรายได้ อย่างยั่งยืน และมั่นคง